ꓮꓽ ꓙꓵ ꓢꓴ ꓧꓪ ꓧꓪ ꓪꓴ-ꓢ ꓣꓱꓽ ꓛꓰ ꓔꓯ ꓘꓶꓸ ꓐꓰ ꓫꓸ ꓟꓳ ꓐꓯ ꓠꓲꓹ ꓫꓵˍ ꓡꓳ꓿ ꓬꓲ ꓙꓲ ꓖꓶ ꓡ ꓢꓴ ꓟꓸ ꓒ ꓥꓳ ꓠꓲ ꓟꓸ ꓒ ꓔꓯ ꓗꓷ ꓮꓽ ꓘꓶꓸ ꓫꓸ ꓟꓳ꓿ ꓪꓴ-ꓢ ꓐꓯ ꓘꓶ ꓐꓯ ꓠꓽ ꓟ ꓬꓲ ꓙꓲ ꓖꓶ ꓡ ꓟꓽ ꓑꓶꓸ ꓓꓴ ꓥꓳ ꓠꓲ ꓣꓳ ꓟꓸ ꓟꓲ ꓘꓪ ꓟꓽ ꓪꓴꓽ ꓘꓶꓸ ꓕꓯ ꓪꓽ ꓕꓲ ꓠꓬꓲ ꓘꓶꓻ ꓘꓴ ꓡꓯ ꓥꓳ ꓠꓲ ꓕꓲ ꓞꓲꓼ ꓕꓲ ꓑ ꓢꓯꓸ ꓔꓬ ꓢꓴ ꓥꓪ ꓠꓴ ꓐꓹ ꓐ ꓪꓴ-ꓢ ꓠꓴ ꓗꓪ ꓐꓰ ꓥꓪ ꓠꓴ ꓢꓯꓼ ꓟꓬ ꓟꓶ ꓗꓷꓳ꓿ ꓠꓴ ꓗꓪ ꓐꓰ ꓥꓪ ꓠꓴ ꓝꓴꓲ ꓠꓯꓸꓼ ꓗꓪ ꓚꓳ ꓥꓪ ꓠꓴ ꓔꓯ ꓚꓳ ꓓꓴ ꓖꓶ ꓡ ꓠꓬꓲ ꓠꓴ ꓤ ꓔꓲ ꓬꓰ-ꓢꓴ ꓙꓲ-ꓢꓴ ꓔꓯ ꓮꓽ ꓘꓶꓸ ꓐꓰ ꓫꓸ ꓟꓳ ꓐꓯ ꓠꓲꓹ ꓫꓵˍ ꓡꓳ꓿ ꓕꓱ ꓟ ꓡꓰ ꓟꓽ ꓞꓲ ꓠꓴ ꓥꓪ ꓠꓴ ꓔꓯ ꓠꓴ ꓐꓯ ꓘꓶ ꓖꓶ ꓔ ꓟ ꓑꓶꓸ ꓓꓴ ꓖꓪ ꓠꓬꓲ ꓟꓲ ꓠꓬꓲ ꓬꓲ ꓙꓱꓽ ꓕꓱ ꓟ ꓘꓳ ꓣꓴ ꓟꓶˍ ꓠꓬꓲ ꓠꓴ ꓔꓯ ꓮꓽ ꓘꓶꓸ ꓐꓰ ꓫꓸ ꓟꓳ ꓐꓯ ꓠꓲꓹ ꓫꓵˍ ꓡꓳ꓿ ꓕꓱ ꓟ ꓡꓰ ꓟꓽ ꓞꓲ ꓠꓴ ꓢꓲꓽ ꓫꓬ ꓟ ꓦ ꓡꓰ ꓥꓪ ꓠꓴ ꓠꓲꓹ ꓟ ꓠꓯꓸꓼ ꓗꓪ ꓦ ꓟꓬ ꓢꓶꓽ ꓒꓴ ꓖꓶ ꓢꓲ ꓠꓴ ꓐꓯ ꓘꓶꓽ ꓔꓯ ꓑ ꓙꓽ ꓡꓰ ꓟꓽ ꓞꓲ ꓥꓪ ꓠꓴ ꓤꓲ ꓦꓬꓼ ꓠꓬꓲ ꓗꓪ ꓣꓱꓽ ꓬꓲꓼ ꓙꓰ ꓐ ꓡ ꓠꓹ ꓟ ꓠꓴ ꓡꓰ ꓢꓯꓼ ꓪꓽ ꓖꓶ ꓡꓯ꓿ ꓕꓲ ꓟꓬ ꓫꓵꓽ ꓙꓲ ꓓꓰꓽ ꓟ ꓬꓰ-ꓢꓴ ꓟꓲ ꓗꓪ ꓐꓰ ꓓꓰꓽ ꓡꓳ꓿ ꓕꓱ ꓡꓱ ꓒꓵꓽ ꓡ ꓝꓲ꓿ ꓟꓲ ꓟꓲ ꓣꓳ ꓢꓳ ꓙ ꓡꓯꓽ ꓘꓳ ꓠꓲꓹ ꓫꓵˍ ꓟ ꓠꓬ ꓕꓲ-ꓔꓳ ꓕꓳ ꓶ ꓥꓳ ꓠꓲ ꓕꓲ-ꓔꓳ ꓕꓳ ꓶ 2 ꓕꓱ 11 ꓝꓲꓸ ꓚꓳ 14 ꓝꓲꓸ ꓓ ꓓꓶꓽ ꓗꓪ ꓚꓳ ꓢꓳ ꓙ ꓡꓯꓽ ꓘꓳ ꓠꓲꓹ ꓫꓵˍ ꓡꓳ꓿ ꓣꓳ ꓟꓳꓻ ꓡꓰ ꓕꓯ ꓕꓲ ꓡꓯꓹ ꓐꓰ ꓵ ꓡꓯ ꓥꓳ ꓠꓲ ꓕꓲ ꓡꓯꓹ ꓐꓰ ꓵ ꓡꓯ꓿ ꓕꓲ-ꓔꓳ ꓕꓳ ꓶ 2 ꓕꓱ 11 ꓝꓲꓸ ꓗꓪ ꓚꓳ 14 ꓝꓲꓸ ꓗꓪ ꓛꓲ ꓥꓳ ꓠꓲ ꓣꓳ ꓟꓳꓻ ꓡꓰ ꓐꓯ ꓕꓲ ꓡꓯꓹ ꓵ ꓡꓯ ꓥꓳ ꓠꓲ꓿ ꓮ ꓡꓲꓳ ꓐꓯ ꓠꓬ ꓞꓳ ꓤ ꓡ ꓕ ꓑꓳꓸ ꓔꓯ ꓔꓶꓸ ꓓꓴ ꓪꓴ-ꓢ ꓬꓲ ꓢꓴ ꓢꓯꓸ ꓟ ꓣꓱꓽ ꓛꓰ ꓟꓳꓸ ꓡꓳ꓿ ꓣꓱꓽ ꓛꓰ ꓟꓸ ꓟꓲ ꓕꓱ ꓟ ꓡꓰ ꓣꓱꓽ ꓙꓬ ꓒꓱ ꓕꓲ ꓜꓲ ꓗꓪ ꓟ ꓪꓴ-ꓢ ꓔꓯ ꓟꓽ ꓙꓵꓻ ꓢꓴ ꓪꓴꓽ ꓙꓱꓽˍ ꓐꓰ ꓟꓲ ꓠꓯ ꓦꓯꓸ ꓠꓲꓹ ꓙꓵꓽˍ ꓟ ꓔꓯ ꓪꓴꓽ ꓖꓶ ꓢꓲ ꓪꓴꓽ ꓞꓳ ꓣꓳˍ ꓟ ꓗꓪ ꓞꓳ ꓢꓲꓽ ꓐꓰ ꓞꓳ ꓓꓱꓽ ꓕꓱ ꓜꓳꓽ ꓢꓴˍ ꓐꓰ ꓠꓲꓹ ꓒꓵꓽ ꓠꓲꓹ ꓡꓵ ꓢꓴ ꓒꓵꓽ ꓡ ꓠꓹ ꓟ ꓟꓸ ꓖꓶ ꓡ ꓡꓳ꓿ ꓝꓮꓲ ꓠꓬ ꓶꓼ ꓙꓳ ꓫꓱꓹ ꓙꓳˍ ꓟ ꓥꓳ ꓡꓳꓸ ꓙꓳ ꓪꓽ ꓠꓬꓲ ꓢꓴ ꓪꓴ-ꓢ ꓣꓳ ꓚꓲ ꓢꓲ ꓒꓽ ꓬꓰ-ꓢꓴ ꓙꓲ-ꓢꓴ ꓟꓲ ꓓꓳꓽ ꓣꓳ ꓗꓪ ꓡꓰ ꓟꓳꓸ ꓖꓶ ꓡ ꓟ ꓔꓯ ꓦꓴ ꓠꓬꓲ ꓠꓹ ꓟ ꓣꓳ ꓔꓯ ꓟꓸ ꓖꓶ ꓡ ꓡꓳ꓿ ꓡꓲ ꓝꓲ ꓬꓰ-ꓢꓴ ꓙꓲ-ꓢꓴ ꓠꓬ ꓛꓬꓻ ꓖꓴ ꓟꓴꓽ ꓖꓴ ꓮꓽ ꓙꓵ ꓗꓪ ꓐꓰ ꓣꓳ ꓔꓯ ꓫꓴꓹ ꓣꓴ ꓓꓳ ꓡ ꓢꓲ ꓬꓲ ꓚꓲ ꓛꓬ ꓶꓼ ꓬꓰ ꓠꓹ ꓟ ꓧꓪ ꓫꓬꓼ ꓕꓲ ꓘꓳꓼ ꓔꓯ ꓢꓲꓽ ꓫꓬ ꓡꓰ ꓝꓲ ꓢꓲ ꓠꓬꓲ ꓙꓲˍ ꓟ ꓟꓲꓽ ꓗꓪ ꓠꓲꓹ ꓡꓱ ꓝꓲ ꓠꓹ ꓟ ꓣꓳ ꓐꓱ ꓬꓲ ꓚꓲ ꓛꓬ ꓢꓯꓼ ꓟꓬ ꓖꓶ ꓙꓳ꓿ ꓮꓽ ꓘꓶꓸ ꓫꓸ ꓟꓳ ꓥꓳ ꓠꓲ ꓣꓳ ꓟꓸ ꓟꓲ ꓘꓪ ꓟꓽ ꓓꓴꓽ ꓬꓲ ꓧꓶꓸ ꓕꓯ ꓥꓳ ꓠꓲ ꓕꓲ-ꓔꓳ ꓕꓳ ꓶ ꓠꓬ ꓥꓳ ꓠꓲ ꓕꓲ ꓕꓲ ꓑꓶ ꓟ ꓝꓲ ꓓꓴ ꓒꓳ-ꓡꓳ ꓡꓰ ꓕꓲ-ꓔꓳ ꓔꓯ ꓐꓳ ꓖꓶˍ ꓟ ꓥ ꓡꓳ꓿ ꓮꓸ ꓫꓵ ꓑꓶꓸ ꓠꓲ ꓐꓳ ꓖꓴˍ ꓔꓴ ꓗꓪ ꓕꓲ ꓠꓬ ꓘꓶꓻ-ꓡꓲ-ꓕꓲ ꓗꓪ ꓕꓲ-ꓔꓳ ꓔꓯ ꓔꓬ ꓝꓲ ꓪꓴꓸ ꓗꓪ ꓔꓬ ꓝꓲ ꓮ ꓡꓲ ꓗꓹ ꓢꓲ ꓐꓯ ꓕꓽ ꓠꓲ ꓟꓬꓱꓽ ꓙ ꓟꓬꓱꓽ ꓡꓳꓸ ꓢꓴ ꓢꓲ ꓚꓰꓸ ꓠꓹ ꓟ ꓬꓲ ꓔꓶ ꓟꓶꓽ ꓬꓲ ꓔꓶ ꓙꓱꓽ ꓕꓲ ꓙꓳˍ ꓐ꓿ ꓕꓲ ꓟ ꓡꓰ ꓟꓽ ꓞꓲ ꓥꓳ ꓠꓲ ꓘꓴ ꓜꓲ ꓞꓳ ꓔꓯ ꓧꓳꓹ ꓟꓴ ꓢꓴ ꓠꓬ ꓮ ꓡꓲ ꓫꓵꓽ ꓡ ꓞꓳ ꓬꓰ ꓠ ꓗꓹ ꓟ ꓔꓯ ꓕꓲ ꓡꓰ ꓡꓳꓸ ꓟꓳˍ ꓪ ꓡꓰ ꓗꓹ꓿ ꓕꓲ ꓟ ꓡꓰ ꓟꓽ ꓞꓲ ꓔꓴ ꓗꓪ ꓘꓶꓻ-ꓡꓲ-ꓕꓲ ꓗꓪ ꓔꓬ ꓢꓴ ꓠꓬ ꓬꓲ ꓪꓽ ꓬꓲ ꓪꓽ ꓠꓬ ꓐꓶꓽ ꓒ ꓥꓳ ꓠꓲ ꓐꓶꓽ ꓞꓳ ꓬꓲ ꓪꓽ ꓤꓶꓻ ꓦꓬꓼ ꓠꓬꓲ ꓗꓪ ꓮ ꓡꓲ ꓗꓹ ꓐꓯ ꓕꓽ ꓠꓲ ꓕꓲ ꓕꓱ ꓞꓲ ꓠꓬꓲꓽ ꓝꓲꓸ ꓗꓪ ꓣꓳ ꓔꓯ ꓡꓳꓸ ꓟꓳˍ ꓟ ꓠꓲ ꓠꓲ ꓮ ꓕꓯꓽ ꓟꓲ ꓞꓳ ꓗꓶꓸ ꓮ ꓕꓯꓽ ꓟꓲ ꓗꓶꓸ ꓢꓴ ꓞꓳ ꓥꓶ ꓐꓰ ꓞꓳ ꓐꓴ ꓕꓱ ꓟ ꓡꓰ ꓟꓽ ꓞꓲ ꓞꓳ ꓗꓪꓸ ꓥ ꓡꓳ ꓐꓰ ꓣꓳ ꓔꓯ ꓕꓱ ꓡꓰ ꓐꓯ ꓖꓶ ꓡ꓿ ꓪꓴꓸ ꓘꓪ ꓠꓲ ꓮ ꓡꓲ ꓗꓹ ꓢꓲ ꓐꓳˍ ꓥꓳ ꓠꓲ ꓫꓬꓽ ꓫꓬꓽ ꓓꓴ ꓗꓪ ꓡꓳꓸ ꓟꓳˍ ꓓꓴ ꓟ ꓣꓳ ꓡꓳꓸ ꓟꓳ ꓠꓲ ꓮ ꓡꓲ ꓮꓸ ꓫꓵ ꓔꓯ ꓐꓳ ꓐꓯ ꓠꓬꓹ ꓐꓯ ꓓꓴ ꓟ ꓠꓲ ꓥꓳ ꓠꓲ ꓟꓬꓱꓽ ꓡꓳꓸ ꓢꓴ ꓐꓰ ꓟꓬꓱꓽ ꓙ ꓢꓴ ꓔꓯ ꓢꓷ ꓚꓰ ꓠꓹ ꓟ ꓮ ꓟꓶ ꓕꓲ ꓜꓲꓽ ꓠꓬ ꓘꓴ ꓜꓲ ꓞꓳ ꓗꓪ ꓧꓳꓹ ꓟꓴ ꓢꓴ ꓠꓬ ꓮ ꓡꓲ ꓬꓰ ꓠ ꓗꓹ ꓥꓳ ꓠꓲ ꓕꓱ ꓟ ꓔꓯ ꓬꓲ ꓔꓶ ꓙꓱꓽ ꓕꓱ ꓡꓰ ꓙꓳˍ ꓡꓳ꓿ ꓣꓳ ꓟꓸ ꓟꓲ ꓘꓪ ꓟꓽ ꓓꓴꓽ ꓧꓶꓸ ꓕꓯ ꓣꓳ ꓔꓯ ꓕꓲ ꓘꓶꓽ ꓠ ꓠꓬꓲ ꓠꓲ ꓫꓵˍ ꓣꓳ ꓤꓶꓻ ꓦꓬꓼ ꓠꓬꓲ ꓗꓪ ꓕꓲ ꓫꓵꓽ ꓕꓲ ꓔꓳꓹ ꓜꓳꓽ ꓝꓴˍ ꓡꓰ ꓟꓽ ꓢꓷ꓿ ꓪꓴꓸ ꓕꓲ ꓜꓲꓽ ꓟ ꓔꓯ ꓔꓳꓹ ꓜꓳꓽ ꓢꓲ ꓣꓳ ꓤꓶꓻ ꓦꓬꓼ ꓠꓬꓲ ꓗꓪ ꓮ ꓡꓲ ꓐꓯˍ ꓧꓶꓸ ꓕꓯ ꓟ ꓡꓰ ꓐꓰ ꓟꓽ ꓫꓱꓸ ꓟ ꓕꓱ ꓡꓰ ꓔꓳꓹ ꓜꓳꓽ ꓝꓴˍ ꓟꓽ ꓔꓳꓹ ꓜꓳꓽ ꓝꓴˍ꓿ ꓝꓲ ꓓꓴ ꓒꓳ-ꓡꓳ ꓡꓰ ꓕꓲ ꓜꓲꓽ ꓐꓯˍ ꓬꓲ ꓮꓽ ꓘꓶꓸ ꓔꓱꓹ ꓮꓽ ꓘꓶꓸ ꓮ ꓡꓲ ꓐꓯˍ ꓮꓽ ꓘꓶꓸ ꓣꓳ ꓚꓬꓹ ꓟ ꓕꓲ ꓜꓲꓽ ꓐꓯ ꓟꓸ ꓖꓴ ꓡ ꓣꓳ ꓔꓯ ꓪꓴꓸ ꓕꓲ ꓟ ꓟ ꓙꓳ ꓬꓲ ꓕꓽ ꓥꓳ ꓠꓲ ꓣꓳ ꓤꓶꓻ ꓦꓬꓼ ꓠꓬꓲ ꓟ ꓡꓰ ꓗꓷ ꓬꓰ ꓐꓯ ꓕꓽ ꓠꓲ ꓧꓶꓸ ꓕꓯ ꓟ ꓡꓰ ꓐꓰ ꓟꓽ ꓫꓱꓸ꓿ ꓣꓳ ꓕꓱ ꓡꓰ ꓔꓳꓹ ꓜꓳꓽ ꓝꓴˍ ꓡꓰ ꓟꓽ ꓢꓷ ꓥꓳ ꓠꓲ ꓪꓴꓸ ꓡꓰ ꓓꓴꓽ ꓙꓽ ꓠꓬꓲ ꓡꓯ ꓥꓳ ꓠꓲ ꓣꓳ ꓟꓸ ꓟꓲ ꓘꓪ ꓔꓱꓹ ꓠꓬꓲ ꓡꓯ ꓥꓳ ꓠꓲ ꓟꓸ ꓒ ꓝꓲ ꓓꓴ ꓒꓳ-ꓡꓳ ꓡꓰ ꓮ ꓡꓲ ꓐꓯ ꓦ ꓐꓯ ꓕꓽ ꓠꓲ ꓞꓲ ꓕꓲ ꓝꓲꓸ ꓗꓪ ꓕꓲ ꓓꓶ ꓔꓱꓹ ꓠꓬꓲ ꓡꓯ ꓥꓳ ꓠꓲ ꓞꓲ ꓕꓲ ꓝꓲꓸ ꓗꓪ ꓐꓯ ꓓꓴ ꓟ ꓠꓲ ꓮ ꓡꓲꓳ ꓐꓯ ꓠꓬ ꓪꓴ-ꓢ ꓬꓲ ꓣꓱꓽ ꓛꓰ ꓟꓳꓸ ꓖꓶ ꓡ ꓢꓲ ꓞꓳ ꓤ ꓥ ꓕ ꓑꓳꓸ ꓔꓯ ꓢꓯꓼ ꓟꓬ ꓝꓸ ꓟ ꓔꓯꓹ ꓖꓶ ꓡ ꓠꓬꓲ ꓪꓴꓸ ꓡꓰ ꓐꓯ ꓦ꓿ ꓔꓴ ꓗꓪ ꓐꓯ ꓦ ꓓꓳ ꓟ ꓠꓲ ꓪꓴ-ꓢ ꓣꓱꓽ ꓛꓰ ꓟꓳꓸ ꓖꓶ ꓡꓺꓳ ꓐꓯ ꓡꓳ ꓕꓲ ꓐꓯꓳ꓿ 11 ꓝꓲꓸ ꓗꓪ ꓕꓲ ꓧꓶꓸ ꓓꓴꓽ ꓙꓽ ꓠꓬꓲ ꓡꓯ ꓪꓴ-ꓢ ꓣꓱꓽ ꓛꓰ ꓠꓬ ꓮꓸ ꓫꓵ ꓥ꓾ ꓮꓸ ꓫꓵ ꓔꓯ ꓐꓯ ꓔꓬ꓿ ꓣꓳ ꓡꓰ ꓮ ꓡꓲ ꓓꓴꓽ ꓙ ꓪꓴ-ꓢ ꓣꓱꓽ ꓛꓰ ꓔꓯ ꓐꓯ ꓕꓽ꓿ ꓪꓴ-ꓢ ꓣꓱꓽ ꓛꓰ ꓠꓬ ꓣꓳ ꓟꓶ ꓟꓽ ꓒꓵꓽ ꓟ ꓡꓯꓼ ꓫꓴ ꓥ ꓢꓲ ꓬꓲ ꓒꓴꓽ ꓟꓽ ꓚ ꓚ ꓣꓳ ꓔꓯ ꓖꓶ ꓡ ꓟ ꓕꓱ ꓟ ꓠꓬ ꓣꓱꓽ ꓛꓰ꓿ ꓕꓲ ꓔꓳ ꓕꓳ ꓪ ꓢ ꓕꓱ ꓗꓪ ꓖꓶ ꓐꓯ ꓦ꓾ 4 ꓝꓲꓸ 5 ꓝꓲꓸ 6 ꓝꓲꓸ ꓗꓪ ꓖꓶ ꓫꓬꓼ ꓫꓬꓼ ꓐꓯ ꓦ꓿ ꓬꓲ ꓙꓵꓻ ꓠꓲꓹ ꓥꓳ ꓠꓲ ꓬꓲ ꓠꓲꓹ ꓠꓵ ꓟ ꓬꓲ ꓔꓶ ꓙꓱꓽ ꓕꓲ ꓞꓲꓼ ꓕꓲ ꓑ ꓔꓶ ꓙꓱꓽ ꓔꓯ ꓐꓯ ꓔꓬ꓿ ꓪꓴꓸ ꓗꓪ ꓠꓲꓹ ꓪꓴ-ꓢ ꓣꓱꓽ ꓛꓰ ꓠꓬ ꓣꓳ ꓟꓶ ꓒꓴ ꓟ ꓟꓽ ꓥ꓿ ꓖꓽ ꓧꓶ ꓔꓴ ꓗꓪ ꓣꓳ ꓔꓯ ꓫꓬꓼ ꓫꓬꓼ ꓐꓯ ꓓꓳ ꓟ ꓠꓲ ꓐꓯ ꓦ ꓓꓳ ꓟ ꓠꓲ ꓪꓴ-ꓢ ꓣꓱꓽ ꓛꓰ ꓣꓳ ꓔꓯ ꓟꓳꓸ ꓖꓶ ꓡꓺꓳ꓿ ꓮ ꓕꓯ ꓟꓳꓸ ꓖꓶ ꓡ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓗꓪ ꓠꓬꓹ ꓕꓯ ꓮꓽ ꓫꓵ ꓑ ꓣꓳ ꓔꓱꓹ ꓠꓬꓲ ꓗꓷ ꓟ ꓡꓰ ꓘꓶꓻ ꓡꓰ ꓕꓲ ꓘꓳ ꓙꓲ ꓞꓳ ꓠꓬ ꓡꓰ ꓗꓹ ꓐꓯ ꓠꓲ ꓞꓳ ꓐꓴ ꓬꓲ ꓪꓽ ꓠꓬ ꓐꓶꓽ ꓒ ꓟ ꓑꓶꓸ ꓓꓴ ꓮꓽ ꓡ ꓬꓲ ꓪꓽ ꓜꓶꓻ ꓦꓬꓼ ꓠꓬꓲ ꓮ ꓡꓲ ꓗꓹ ꓠꓴ ꓟ ꓣꓳ ꓮ ꓔꓯ ꓡꓳꓸ ꓟꓳˍ ꓕꓲ ꓕꓱ 12 ꓝꓲꓸ ꓗꓪ ꓪꓴꓸ ꓘꓪ ꓠꓲ ꓝꓲ ꓓꓴ ꓒꓳ-ꓡꓳ ꓡꓰ ꓐꓯ ꓓꓴ ꓟ ꓠꓲ ꓣꓱꓽ ꓛꓰ ꓕꓱ ꓟ ꓟꓳꓸ ꓖꓶ ꓡꓺꓳ꓿ ꓪꓴꓸ ꓘꓪ ꓠꓬ ꓣꓳ ꓜꓶꓻ ꓦꓬꓼ ꓠꓬꓲ ꓡꓰ ꓮ ꓠꓲ ꓓꓴꓽ ꓙ ꓠꓬꓲ ꓡꓯ꓿ ꓪꓴ-ꓢ ꓣꓱꓽ ꓛꓰ ꓕꓱ ꓟ ꓣꓳ ꓔꓯ ꓟꓳꓸ ꓖꓶ ꓡ ꓕꓯ ꓣꓳ ꓜꓶꓻ ꓦꓬꓼ ꓠꓬꓲ ꓮ ꓡꓲ ꓗꓷ ꓡꓰ꓿ ꓮ ꓡꓲ ꓥ ꓶ ꓕꓲ ꓜꓲꓽ ꓠꓬ ꓡꓶꓸ ꓑ ꓓꓴ ꓒꓬꓱꓼ ꓡ ꓥꓳ꓿ ꓕꓱ ꓟ ꓡꓰ ꓟꓽ ꓞꓲ ꓕꓲ ꓗꓪ ꓐꓯ ꓦ ꓡꓳ ꓟ ꓠꓲ ꓪꓴ-ꓢ ꓬꓲ ꓣꓱꓽ ꓛꓰ ꓠꓬ ꓞꓳ ꓤ ꓥ ꓕ ꓑꓳꓸ ꓔꓯ ꓢꓯꓼ ꓟꓬ ꓝꓸ ꓟꓶˍ ꓟ ꓥ ꓡꓳ ꓐꓰ ꓐꓯ ꓦ꓿ ꓪꓴꓸ ꓗꓪ ꓠꓲ ꓡꓯꓼ ꓐꓳ ꓔꓶꓸ ꓕꓲ ꓖ ꓥꓳ꓿ ꓞꓳ ꓤ ꓡꓰ ꓐꓯ ꓣꓳ ꓮꓽ ꓙꓵ ꓢꓴ ꓚꓱꓹ ꓜꓳ ꓢꓴ ꓢꓯꓼ ꓟꓬ ꓝꓸ ꓟꓶ ꓠꓽ ꓟ ꓕꓲ ꓖ ꓙꓳˍ꓿ ꓖꓳ ꓟ ꓠꓬ ꓡꓯꓼ ꓐꓳ ꓔꓶꓸ ꓓꓴ ꓪꓴ-ꓢ ꓣꓱꓽ ꓛꓰ ꓗꓪ ꓚꓳꓸ ꓥ ꓡꓳ꓿ ꓣꓳ ꓪꓴ-ꓢ ꓣꓱꓽ ꓛꓰ ꓘꓳ ꓣꓴ ꓟꓶ ꓕꓯ ꓣꓳ ꓤꓲ ꓦꓬꓼ ꓠꓬꓲ ꓡꓰ ꓗꓷ ꓬꓰ ꓕꓲ ꓥꓳ ꓠꓲ ꓝꓴꓲ ꓗꓪ ꓐꓰ ꓣꓳ ꓔꓯ ꓫꓴꓹ ꓣꓴ ꓗꓷꓳ꓿ ꓢꓲ ꓒꓽ ꓬꓰ-ꓢꓴ ꓡꓰ ꓪꓴ-ꓢ ꓐꓰ ꓧꓳꓹ ꓡꓯꓽ ꓘꓳ ꓡꓰꓳ꓿ ꓕꓱ ꓟ ꓡꓰ ꓟꓽ ꓞꓲ ꓣꓳ ꓢꓯꓼ ꓟꓬ ꓝꓸ ꓟꓶ ꓗꓷꓳ ꓣꓳ꓿ ꓪꓴꓸ ꓗꓪ ꓠꓲ ꓕꓲ ꓧꓪ ꓧꓪ ꓣꓳ ꓓꓴꓽ ꓙꓽ ꓕꓯ ꓪꓴ-ꓢ ꓣꓱꓽ ꓛꓰ ꓔꓯ ꓐꓯ ꓕꓽ ꓣꓳ ꓕꓲ ꓡꓰ ꓓꓴꓽ ꓙꓽ ꓠꓬ ꓪꓴꓸ ꓡꓰ ꓐꓯ ꓩꓴ ꓕꓽ ꓥꓳ ꓠꓲ ꓣꓳ ꓕꓲ ꓣꓳ ꓕꓲ ꓡꓰ ꓓꓴꓽ ꓙꓽ ꓠꓬ ꓠꓲ ꓟꓽ ꓢꓷ ꓥꓳ꓿ ꓪꓴ-ꓢ ꓣꓱꓽ ꓛꓰ ꓮꓽ ꓘꓶꓸ ꓙꓱꓽ ꓟ ꓥ ꓔꓯ ꓖꓴ ꓡꓺꓳ꓿ ꓥꓪ ꓤꓶꓻ ꓦꓬꓼ ꓠꓬꓲ ꓠꓬ ꓡꓶꓸ ꓑ ꓬꓲ ꓓꓴ ꓟꓽ ꓙꓳ ꓡꓰ ꓗꓸ ꓡꓲ ꓟꓽ ꓢꓷ꓾ ꓪꓴꓸ ꓡꓰ ꓕꓲ ꓧꓳꓹ ꓧꓶꓸ ꓣꓳ ꓓꓳ ꓙ ꓡꓲ ꓟꓽ ꓢꓷ꓿ ꓖꓶ ꓪꓴ-ꓢ ꓣꓱꓽ ꓛꓰ ꓕꓱ ꓟ ꓘꓳ ꓣꓴ ꓟꓶ ꓕꓯ ꓣꓳ ꓤꓶꓻ ꓦꓬꓼ ꓠꓬꓲ ꓗꓪ ꓕꓲ ꓜꓲꓼ ꓠꓬ ꓡꓶꓸ ꓑ ꓬꓰ ꓥꓳ꓿ ꓪꓴꓸ ꓘꓪ ꓠꓲ ꓣꓳ ꓪꓴ-ꓢ ꓣꓱꓽ ꓛꓰ ꓔꓯ ꓘꓳ ꓣꓴ ꓟꓶ ꓢꓴ ꓡꓰ ꓐꓰ ꓢꓯꓸ ꓔꓬ ꓠꓬ ꓪꓯꓼ ꓟꓶ ꓣꓳ ꓤꓶꓻ ꓦꓬꓼ ꓠꓬꓲ ꓗꓪ ꓮꓸ ꓠꓱꓸ ꓓꓵꓽ ꓙ ꓠꓬꓲ ꓡꓯ꓿ ꓮꓸ ꓫꓵ ꓑꓶꓸ ꓓꓴ ꓣꓳ ꓤꓶꓻ ꓦꓬꓼ ꓠꓬꓲ ꓔꓯ ꓡꓶꓸ ꓑ ꓠ ꓗꓹ꓿ ꓮ ꓡꓲ ꓗꓹ ꓢꓲ ꓣꓳ ꓤꓶꓻ ꓦꓬꓼ ꓠꓬꓲ ꓠꓬ ꓪꓴ-ꓢ ꓣꓱꓽ ꓛꓰ ꓗꓪ ꓐꓰ ꓡꓶꓸ ꓑ ꓠ ꓗꓹ ꓐꓯ ꓕꓽ ꓠꓬꓲ 12 ꓝꓲꓸ ꓗꓪ ꓫꓬꓼ ꓫꓬꓼ ꓐꓳ ꓦ꓿ ꓮꓽ ꓘꓶꓸ ꓣꓳ ꓚꓬꓹ ꓟ ꓕꓲ ꓜꓲ ꓥꓳ ꓠꓲ ꓔꓴ ꓗꓪ ꓐꓯ ꓦ ꓡꓳ ꓟ ꓠꓲ ꓪꓴ-ꓢ ꓣꓱꓽ ꓛꓰ ꓗꓪ ꓐꓰ ꓪꓴ-ꓢ ꓣꓱꓽ ꓛꓰ ꓠꓬ ꓥꓳ ꓠꓲ ꓣꓳ ꓔꓯ ꓢꓯꓼ ꓟꓬ ꓝꓸ ꓟ ꓡꓰ ꓟꓽ ꓥ꓿ ꓪꓴ-ꓢ ꓣꓱꓽ ꓛꓰ ꓠꓬ ꓣꓳ ꓔꓯ ꓟꓸ ꓒ ꓪ ꓡꓰ ꓟꓸ ꓠꓬꓹ ꓐ꓿ 12 ꓝꓲꓸ ꓗꓪ ꓐꓯ ꓓꓳ ꓟ ꓠꓲ ꓣꓳ ꓠꓬ ꓠꓲꓹ ꓟ ꓠꓲꓹ ꓟ ꓒꓵꓽ ꓠꓲꓹ ꓟ ꓡꓱ ꓟ ꓐꓰ ꓟꓲ ꓠꓯ ꓦꓯꓸ ꓠꓲꓹ ꓙꓵꓽˍ ꓟ ꓡꓳ ꓗꓷ ꓢꓲ ꓮ ꓟꓶ ꓕꓱ ꓕꓲ ꓤꓶ ꓞꓳ ꓜꓳꓽˍ ꓟ ꓗꓪ ꓞꓳ ꓢꓲꓽˍ ꓐꓰ ꓙꓵꓽˍ ꓟ ꓐꓰ ꓠꓲꓹ ꓒꓴ ꓠꓲꓹ ꓡꓱ ꓢꓴ ꓒꓬꓱꓼ ꓡ ꓠꓹ ꓟ ꓣꓳ ꓔꓯ ꓟꓳꓸ ꓖꓶ ꓡꓺꓳ ꓙꓳ꓿ ꓪꓴꓸ ꓘꓪ ꓠꓲꓹ ꓕꓱ ꓟ ꓠꓲ ꓪꓴ-ꓢ ꓣꓱꓽ ꓛꓰ ꓕꓱ ꓧꓪ ꓣꓳ ꓣꓱꓽ ꓛꓰ ꓘꓳ ꓣꓴ ꓟꓶ ꓕꓽ ꓥ ꓤꓶꓻ ꓦꓬꓼ ꓠꓬꓲ ꓮ ꓡꓲ ꓬꓰ ꓖꓶ ꓓ ꓪꓴꓸ ꓡꓰ ꓓꓵꓽ ꓙ ꓡꓰ ꓟꓽ ꓢꓷ ꓟꓽ ꓥ ꓟ꓿ ꓔꓴ ꓗꓪ ꓟꓸ ꓟꓲ ꓗꓪ ꓫꓬꓼ ꓫꓬꓼ ꓐꓯ ꓦꓳ꓿ ꓥꓳ ꓠꓲ ꓪꓴ-ꓢ ꓣꓱꓽ ꓛꓰ ꓠꓲ ꓣꓳ ꓔꓯ ꓟꓸ ꓒ ꓪ ꓡꓰ ꓣꓳ ꓤꓶꓻ ꓠꓯꓸꓼ ꓗꓪ ꓫꓬꓹ ꓦꓵ ꓠꓹ ꓟ ꓣꓳ ꓔꓯ ꓢꓯꓼ ꓖꓶ ꓠꓹ ꓟ ꓣꓳ ꓔꓯ ꓙ ꓖꓴ ꓟꓳꓸ ꓖꓶ ꓠꓹ ꓟ ꓕꓲ ꓬꓰ ꓠꓬ ꓪꓴꓸ ꓘꓪ ꓠꓲ 11 ꓝꓲꓸ 12 ꓝꓲꓸ ꓗꓪ ꓣꓳ ꓔꓱꓹ ꓠꓬꓲ ꓕꓽ ꓠꓲ ꓥꓳ ꓠꓲ ꓣꓳ ꓠꓬ ꓪꓴ-ꓢ ꓣꓱꓽ ꓛꓰ ꓕꓱ ꓟ ꓘꓳ ꓣꓴ ꓟꓶ ꓡꓰꓳ ꓢꓴ ꓥꓳ꓿ ꓥꓳ ꓠꓲ ꓪꓴꓸ ꓘꓪ ꓠꓲ ꓣꓳ ꓔꓯ ꓢꓯꓼ ꓟꓬ ꓝꓸ ꓖꓶ ꓗꓳ꓿ ꓕꓱ ꓟ ꓡꓰ ꓟꓽ ꓞꓲ ꓮ ꓡꓲ ꓐꓯˍ ꓐꓯ ꓕꓯ ꓠꓲ ꓪꓴ-ꓢ ꓣꓱꓽ ꓛꓰ ꓗꓪ ꓐꓰ ꓣꓳ ꓔꓯ ꓥꓳ ꓠꓲ ꓝꓴꓲ ꓔꓯ ꓡꓳ ꓗꓷ ꓠꓹ ꓟ ꓢꓯꓼ ꓪ ꓖꓶ ꓡꓺꓳ꓿ ꓟꓲ ꓠꓯ ꓦꓯꓸ ꓠꓲꓹ ꓙꓵꓽˍ ꓟ ꓟꓽ ꓙꓵꓽˍ ꓟ ꓪꓴꓸ ꓘꓪ ꓠꓲ ꓮꓽ ꓫꓵ ꓑ ꓐꓯ ꓗꓷ ꓟ ꓫꓱ ꓫꓱ ꓥꓳ ꓠꓲ ꓘꓶꓻ-ꓡꓲ-ꓔꓲ ꓢꓴ ꓠꓬ ꓮ ꓕꓯꓽ ꓟꓲ ꓗꓶꓸ ꓢꓴ ꓥꓳ ꓠꓲ ꓞꓳ ꓥꓶ ꓞꓳ ꓐꓴ ꓞꓳ ꓗꓪꓸ ꓬꓲ ꓔꓬ ꓟꓲ ꓥꓳ ꓠꓲ ꓪꓴ-ꓢ ꓣꓱꓽ ꓛꓰ ꓕꓱ ꓟ ꓔꓯ ꓘꓳ ꓣꓴ ꓟꓶ ꓕꓯ ꓬꓲ ꓪꓽ ꓤꓶꓻ ꓦꓬꓼ ꓠꓬꓲ ꓗꓪ ꓡꓶꓸ ꓑ ꓙꓰꓳ꓿ ꓣꓳ ꓤꓶꓻ ꓦꓬꓼ ꓠꓬꓲ ꓡꓰ ꓮ ꓡꓲ ꓥ ꓡꓶꓸ ꓑ ꓙꓰ ꓔꓬ ꓡ ꓣꓳ ꓓꓵꓽ ꓙ ꓠꓬꓲ ꓡꓯ꓿ ꓪꓴꓸ ꓘꓪ ꓠꓲ ꓣꓳ ꓔꓴ ꓗꓪ ꓡꓳꓸ ꓟꓳˍ ꓟ ꓥꓳ ꓠꓲ ꓪꓴ-ꓢ ꓣꓱꓽ ꓛꓰ ꓠꓬ ꓣꓳ ꓔꓯ ꓢꓯꓼ ꓟꓬ ꓝꓸ ꓗꓷꓳ ꓥꓳ ꓠꓲ ꓣꓳ ꓠꓬ ꓪꓴ-ꓢ ꓐꓰ ꓞꓳ ꓜꓴꓻ ꓡꓯꓽ ꓘꓳ ꓬꓰ ꓔꓬ ꓕꓯ ꓡꓰ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓣꓳ ꓝꓴꓲ ꓐꓰ ꓫꓵꓻ ꓙ ꓗꓷꓳ꓿ ꓢꓯꓼ ꓟꓬ ꓝꓸ ꓟꓶ ꓡꓰꓳ꓿ ꓕꓱ ꓟ ꓡꓰ ꓟꓽ ꓢꓷ ꓪꓴ-ꓢ ꓣꓱꓽ ꓛꓰ ꓠꓬ ꓣꓳ ꓔꓯ ꓡꓰ ꓬꓰ ꓠꓬ ꓕꓲ ꓠꓬꓲ ꓡꓰ ꓕꓲ ꓠꓬꓲ ꓣꓳ ꓔꓯ ꓟꓸ ꓔꓬ ꓟꓽ ꓧ ꓟ ꓟꓽ ꓙꓲ ꓟ ꓔꓯ ꓡꓳ ꓗꓷ ꓠꓹ ꓟ ꓝꓴꓲ ꓔꓯ ꓡꓳ ꓗꓷ ꓠꓹ ꓟ ꓕꓲ ꓐꓱ ꓟꓽ ꓞꓲ 12 ꓝꓲꓸ ꓗꓪ ꓐꓯ ꓓ ꓪ ꓠꓲ ꓙꓲ ꓟ ꓐꓰ ꓧ ꓟ ꓕꓲ ꓒꓱ ꓗꓪ ꓖꓰ ꓠꓹ ꓟ ꓪꓴꓸ ꓡꓰ ꓣꓳ ꓔꓯ ꓕꓱ ꓡꓱ ꓟꓳꓸ ꓖꓶ꓿ ꓪꓴꓸ ꓘꓪ ꓠꓲ ꓪꓴ-ꓢ ꓣꓱꓽ ꓛꓰ ꓠꓬ ꓮꓽ ꓘꓶꓸ ꓒꓵꓽ ꓤ ꓔꓲ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓫꓵꓻ ꓠ ꓗꓹ꓿ ꓡꓯꓼ ꓐꓳ ꓔꓶꓸ ꓓꓴ ꓟꓽ ꓓꓶ ꓧꓶꓸ ꓕꓯ ꓮ ꓡꓲ ꓗꓹ ꓢꓲ ꓒꓽ ꓬꓰ-ꓢꓴ ꓔꓯ ꓮ ꓡꓲ ꓬꓰ꓿ ꓣꓳ ꓕꓲ ꓘꓶꓸ ꓓꓵꓽ ꓙ ꓠꓬꓲ ꓡꓯ꓿ ꓪ ꓔꓲ ꓕꓲ ꓣꓳ ꓔꓯ ꓪ ꓔꓲ ꓠꓬꓲ ꓠꓸ ꓖꓪ ꓠꓬꓲ ꓔ ꓝꓲ ꓕꓽ ꓥꓳ ꓠꓲ ꓞꓳ ꓤ ꓮꓽ ꓟꓯꓹ ꓣꓳ ꓡ꓾ ꓞꓳ ꓤ ꓮꓽ ꓟꓯꓹ ꓣꓳ ꓡ ꓕꓽ ꓡꓰ ꓬꓰ ꓠ ꓗꓹ꓿ ꓬꓲ ꓔꓯ ꓡꓰ ꓐꓯ ꓪ ꓶꓼ ꓙꓳ ꓫꓱꓹ ꓙꓳ ꓝꓲ ꓪꓳꓽ ꓙꓳ ꓫꓱꓹ ꓙꓳ ꓝꓲ ꓕꓱ ꓡꓱ ꓘꓴ ꓠ ꓗꓹ꓿ ꓢꓲ ꓒꓽ ꓬꓰ-ꓢꓴ ꓔꓯ ꓡꓰ ꓘꓴ ꓬꓲ ꓪꓽ ꓕꓯꓼ ꓔꓶꓸ ꓗꓷ ꓕꓯꓼ ꓔꓶꓸ ꓗꓷ ꓕꓯꓼ ꓔꓶꓸ ꓗꓷ꓿ ꓪꓴꓸ ꓡꓰ ꓐꓯ ꓟ ꓕꓲ ꓧꓪꓽ ꓖꓶ ꓥꓳ ꓠꓲ ꓪꓴꓸ ꓟ ꓠꓬ ꓪꓴ-ꓢ ꓣꓱꓽ ꓛꓰ꓿ ꓢꓲ ꓒꓽ ꓬꓰ-ꓢꓴ ꓬꓰ ꓡꓰ ꓐꓯ ꓠꓻ ꓓꓴ ꓟꓶꓽ ꓦꓶ ꓔꓲꓸ ꓧꓪꓽ ꓟ ꓓꓶꓽ ꓟ ꓮꓽ ꓙꓵ ꓔꓯ ꓘꓳ ꓣꓴ ꓢꓲ ꓡꓯꓼ ꓐꓳ ꓔꓶꓸ ꓓꓴ ꓪ ꓖꓰ ꓬꓳ꓿ ꓡꓯꓼ ꓐꓳ ꓔꓶꓸ ꓓꓴ ꓪ ꓖꓰ ꓢꓲ ꓡꓰ ꓐꓯ ꓪꓴ-ꓢ ꓣꓱꓽ ꓛꓰ ꓣꓳ ꓔꓯ ꓟꓸ ꓖꓶ ꓡꓳ꓿ ꓪꓴꓸ ꓗꓪ ꓠꓲ ꓪꓴ-ꓢ ꓣꓱꓽ ꓛꓰ ꓠꓬ ꓮꓽ ꓘꓶꓸ ꓒꓵꓽ꓿ ꓪꓴ-ꓢ ꓣꓱꓽ ꓛꓰ ꓠꓬ ꓔꓳ ꓔꓳ ꓟꓽ ꓥ꓿ ꓮ ꓡꓲ ꓐꓯ ꓟꓽ ꓒꓵꓽ ꓒꓵꓽ ꓕꓽ ꓬꓰ꓿ ꓪꓴ-ꓢ ꓣꓱꓽ ꓛꓰ ꓘꓳ ꓣꓴ ꓟꓶ ꓕꓲ ꓢꓴ ꓠꓬ ꓮ ꓡꓲ ꓐꓯ ꓪꓴ-ꓢ ꓣꓱꓽ ꓛꓰ ꓗꓪ ꓐꓰ ꓣꓳ ꓔꓯ ꓮ ꓡꓲ ꓐꓯ ꓧꓹ ꓟ ꓚꓱꓹ ꓗꓪ ꓫꓱꓽ ꓠꓹ ꓟ ꓕꓱ ꓡꓱ ꓟꓸ ꓖꓶ ꓡ꓿ ꓪꓴ-ꓢ ꓣꓱꓽ ꓛꓰ ꓠꓬ ꓫꓱꓽ ꓥ ꓕꓲ ꓧꓶꓸ ꓧꓶꓸ ꓣꓳ ꓙꓽ ꓙꓽ ꓟꓸ ꓟꓲ ꓕꓲ ꓕꓲ ꓑꓶ ꓡꓱꓸ ꓖꓴ ꓥꓳ꓾ ꓶꓼ ꓓꓳ ꓫꓱꓹ ꓓꓳ ꓖꓴ ꓥꓳ꓾ ꓡꓯꓼ ꓐꓳ ꓔꓶꓸ ꓓꓴ ꓖꓴ ꓥꓳ꓾ ꓪꓴꓸ ꓡꓰ ꓐꓰ ꓓꓵꓽ ꓙꓽ ꓡꓯ꓿ ꓟꓽ ꓥ ꓢꓲ ꓪꓴ-ꓢ ꓣꓱꓽ ꓛꓰ ꓘꓳ ꓣꓴ ꓟꓶ ꓢꓲ ꓮ ꓡꓲ ꓐꓰ ꓬꓰ ꓔꓬ ꓟ ꓤꓲ ꓦꓬꓼ ꓠꓬꓲ ꓪꓴꓸ ꓡꓰ ꓕꓽ ꓬꓰ ꓡꓯ꓿ ꓥꓳ ꓠꓲ ꓕꓲ ꓟ ꓡꓰ ꓟꓽ ꓞꓲ 13 ꓕꓱ 13 ꓝꓲꓸ 14 ꓝꓲꓸ ꓗꓪ ꓕꓲ ꓐꓯ ꓦ ꓪꓴ-ꓢ ꓣꓱꓽ ꓛꓰ ꓘꓳ ꓣꓴ ꓟꓶ ꓗꓷ ꓢꓴ ꓠꓬ ꓥꓳ ꓠꓲ ꓮ ꓡꓲ ꓬꓰ ꓠ ꓗꓹ ꓥꓳ ꓠꓲ ꓟꓽ ꓙꓲ ꓟ ꓔꓯ ꓡꓳ ꓗꓷ ꓠ ꓗꓹ ꓥꓳ ꓠꓲ ꓮ ꓡꓲ ꓗꓹ ꓠꓬꓲ ꓡꓳ ꓗꓷ ꓠ ꓗꓹ꓿ 13 ꓝꓲꓸ ꓗꓪ ꓐꓯ ꓔ ꓟ ꓠꓬ ꓣꓳꓽ ꓠꓬ ꓶꓼ ꓙꓳ ꓫꓱꓹ ꓙꓳˍ ꓟ ꓥꓳ ꓡꓳꓸ ꓓꓴ ꓙꓳˍ ꓟ ꓑꓶꓸ ꓓꓴ ꓟꓽ ꓧ ꓟ ꓔꓯ ꓡꓳ ꓗꓷ ꓠ ꓗꓹ꓾ ꓝꓴꓲ ꓔꓯ ꓡꓳ ꓗꓷ ꓠ ꓗꓹ꓿ ꓶꓼ ꓙꓳ ꓫꓱꓹ ꓙꓳ ꓟ ꓥꓳ ꓡꓳꓸ ꓓꓴ ꓕꓱ ꓟ ꓠꓬ ꓮꓸ ꓫꓵ ꓔꓯ ꓐꓯ ꓠꓬ ꓢꓲ ꓒꓽ ꓬꓰ-ꓢꓴ ꓐꓱ ꓡꓱ ꓡꓱ ꓬꓯꓼ ꓡ ꓟ ꓔꓯ ꓐꓯ ꓔꓬ ꓡꓳ꓿ ꓮ ꓡꓲ ꓗꓹ ꓠꓬꓲ ꓣꓳ ꓝꓴꓲ ꓔꓯ ꓮ ꓡꓲ ꓐꓯ꓾ ꓣꓳ ꓝꓴꓲ ꓔꓯ ꓟꓽ ꓧ ꓟ ꓔꓯ ꓮ ꓡꓲ ꓐꓯ꓾ ꓡꓳ ꓗꓷ ꓔ꓿ ꓣꓳ ꓥꓳ ꓡꓳꓸ ꓓꓴ ꓙꓳˍ ꓟ ꓑꓶꓸ ꓓꓴ ꓣꓳ ꓪꓴꓸ ꓡꓰ ꓢꓯꓼ ꓕꓵꓼ ꓠꓬ ꓣꓳ ꓤꓶꓻ ꓦꓬꓼ ꓠꓬꓲ ꓗꓪ ꓕꓱ ꓟ ꓡꓰ ꓟꓽ ꓞꓲ ꓥꓳ ꓠꓲ ꓮ ꓡꓲ ꓗꓹ ꓢꓲ ꓣꓳ ꓮ ꓡꓲ ꓐꓯ ꓧꓹ ꓟ ꓕꓲ ꓛꓱꓽ ꓟ ꓔꓯ ꓬꓰ ꓠꓬ ꓮ ꓡꓲ ꓗꓹ ꓢꓲ ꓣꓳ ꓮ ꓡꓲ ꓐꓯ ꓓꓵꓽ ꓙꓽ ꓚꓱꓹ ꓟꓽ ꓐꓯ ꓬꓰ ꓚꓱꓹ ꓮꓽ ꓙꓵ ꓔꓯ ꓧꓹ ꓟ ꓕꓲ ꓚꓱꓹ ꓗꓪ ꓬꓰ ꓠꓬ ꓣꓳ ꓥꓳ ꓡꓳꓸ ꓓꓴ ꓙꓳˍ ꓟ ꓑꓶꓸ ꓓꓴ ꓪꓴ-ꓢ ꓣꓱꓽ ꓛꓰ ꓘꓳ ꓣꓴ ꓟꓶˍ ꓟ ꓑꓶꓸ ꓓꓴ ꓣꓳ ꓬꓰ ꓠꓬ ꓕꓱ ꓟ ꓡꓰ ꓟꓽ ꓞꓲ ꓞꓲ ꓡꓲ ꓝꓲꓸ ꓗꓪ ꓐꓯ ꓦ ꓠꓴ ꓟ ꓠꓲ ꓮ ꓡꓲ ꓐꓯ ꓦ ꓐꓯ ꓦ ꓠꓲ ꓧꓹ ꓟ ꓟꓬꓱꓽ ꓬꓰ ꓠꓹ ꓟ ꓠꓲꓹ ꓡꓱꓸ ꓡꓱˍ ꓡꓰ ꓧꓹ ꓟ ꓟꓬꓱꓽ ꓬꓰ ꓠ ꓗꓹ ꓣꓳ ꓕꓲ ꓓꓵꓽ ꓙ ꓠꓬ ꓮ ꓡꓲ ꓗꓹ ꓠꓬꓲ ꓣꓳ ꓧꓹ ꓟ ꓟꓬꓱꓽ ꓬꓰ ꓠ ꓗꓹ ꓕꓱ ꓧꓪ ꓣꓳ ꓮ ꓟꓬꓹ ꓧꓪ ꓕꓲ ꓓꓵꓽ ꓙ ꓡꓰ ꓟꓽ ꓢꓷ ꓡꓶꓽ ꓣꓳ ꓕꓲ ꓑ ꓙꓽ ꓠꓬ ꓠꓴ ꓠꓽ ꓧꓹ ꓟ ꓟꓬꓱꓽ ꓬꓰ ꓠ ꓗꓹ ꓚꓬ꓾ ꓠꓴ ꓠꓽ ꓮꓽ ꓐꓽ ꓟ ꓔꓯ ꓒꓵꓽ ꓠ ꓗꓹ ꓚꓬ꓾ ꓒꓵꓽ ꓙꓳ ꓙꓳ ꓒꓵꓽ ꓠ ꓠꓹ ꓙꓳ ꓙꓳ ꓠ ꓮ ꓡꓲ ꓠ ꓠꓹ ꓐꓯ꓾ ꓥ ꓮ ꓡꓲ ꓠ ꓠꓹ ꓐꓯ꓾ ꓮ ꓡꓲ ꓗꓹ ꓢꓲ ꓥ ꓠ ꓡꓳ ꓪ꓾ ꓮ ꓡꓲ ꓗꓹ ꓢꓲ ꓥ ꓧꓹ ꓟ ꓟꓬꓱꓽ ꓬꓰ ꓠ ꓗꓹ꓾ ꓮ ꓡꓲ ꓗꓹ ꓢꓲ ꓪꓴ-ꓢ ꓟꓬꓱꓽ ꓔꓯ ꓬꓰ ꓠ ꓗꓹ꓾ ꓮ ꓡꓲ ꓗꓹ ꓠꓬꓲ ꓞꓲ ꓡꓲ ꓝꓲꓸ ꓗꓪ ꓣꓳ ꓔꓯ ꓔꓲ ꓢꓲꓽ ꓢꓲ ꓡꓰ ꓐꓯ ꓦꓳ꓿ ꓢꓲ ꓒꓽ ꓬꓰ-ꓢꓴ ꓠꓬ ꓮ ꓡꓲ ꓐꓯ ꓣꓳ ꓛꓬꓻ ꓖꓴ ꓥꓳꓽ ꓖꓴ ꓮꓽ ꓙꓵ ꓟꓽ ꓗꓪ ꓐꓰ ꓫꓴꓹ ꓣꓳ ꓓꓳ ꓡ ꓢꓲ ꓬꓲ ꓶ ꓒꓬꓱꓼ ꓡ ꓠꓹ ꓟ ꓢꓲꓽ ꓫꓬ ꓢꓴ ꓒꓬꓱꓼ ꓡ ꓠꓹ ꓟ ꓬꓲ ꓧꓪꓽ ꓖꓳ ꓓꓱ ꓖꓶ ꓗꓷꓳ ꓙꓳ꓿ ꓮ ꓡꓲ ꓗꓹ ꓢꓲ ꓣꓳ ꓧꓹ ꓟ ꓟꓬꓱꓽ ꓬꓰ ꓠ ꓗꓹ꓾ ꓢꓲ ꓒꓽ ꓬꓰ-ꓢꓴ ꓬꓲ ꓬꓰ ꓓꓳ ꓐꓴ ꓢꓯ ꓡꓯꓼ ꓐꓳ ꓔꓶꓸ ꓓꓴ ꓗꓪ ꓪꓴꓸ ꓗꓪ ꓠꓲ ꓣꓳ ꓧꓹ ꓟ ꓟꓬꓱꓽ ꓬꓰ ꓠ ꓗꓹ꓿ ꓣꓳ ꓪꓴ-ꓢ ꓣꓱꓽ ꓛꓰ ꓘꓳ ꓣꓴ ꓟꓶ ꓑꓶꓸ ꓓꓴ ꓧꓹ ꓟ ꓟꓬꓱꓽ ꓬꓰ ꓠ ꓗꓹ꓿ ꓣꓳ ꓮ ꓡꓲ ꓐꓯ ꓶꓼ ꓙꓳ ꓫꓱꓹ ꓙꓳ ꓥꓳ ꓡꓳꓸ ꓓꓴ ꓙꓳˍ ꓟ ꓑꓶꓸ ꓓꓴ ꓪꓴ-ꓢ ꓟꓬꓱꓽ ꓬꓰ ꓠ ꓗꓹ꓾ ꓧꓹ ꓟ ꓟꓬꓱꓽ ꓬꓰ ꓠ ꓗꓹ꓿ ꓕꓱ ꓧꓪ ꓣꓳ ꓮꓽ ꓘꓶꓸ ꓕꓱ ꓡꓱ ꓐꓯ ꓚꓳꓸ ꓡꓰ ꓟꓽ ꓢꓷ꓿ ꓣꓳ ꓤ ꓠꓱ ꓔꓯ ꓟꓽ ꓐꓯ ꓥꓳ ꓠꓲ ꓥ ꓖꓶ ꓮ ꓕꓽ ꓟꓶ ꓕꓽ ꓪꓴꓸ ꓡꓰ ꓑ ꓙꓽ ꓚꓳꓸ ꓥꓳ ꓠꓲ ꓮꓽ ꓟ ꓙ ꓚꓳ ꓟꓽ ꓧꓹ ꓟ ꓟꓽ ꓥ꓿ ꓮꓽ ꓘꓶꓸ ꓧꓹ ꓥꓳ꓿ ꓮꓽ ꓟ ꓠꓲ ꓐꓯ ꓧꓹ ꓟ ꓟꓬꓱꓽ ꓬꓰ ꓮꓽ ꓘꓶꓸ ꓙꓲˍ ꓟ ꓟꓽ ꓙꓲˍ ꓢꓲ ꓟꓽ ꓥ ꓥꓳ ꓠꓲ ꓕꓲ ꓢꓲ ꓮ ꓡꓲ ꓗꓹ ꓢꓲ ꓥ ꓬꓰ ꓠ ꓗꓹ꓿ ꓕꓲ ꓠꓬ ꓥ ꓮ ꓟ ꓤ ꓠꓱ ꓟ ꓑꓶꓸ ꓓꓴ ꓮ ꓟ ꓤ ꓑꓶꓸ ꓓꓴ ꓬꓰ ꓠ ꓗꓹ꓿ ꓠꓬꓲ ꓠꓬ ꓫꓬ ꓢꓲ ꓒꓽ ꓬꓰ-ꓢꓴ ꓬꓰ ꓓꓳ ꓡꓯ ꓡꓯꓼ ꓐꓳ ꓔꓶꓸ ꓓꓴ ꓗꓪ ꓣꓳ ꓟꓲ ꓢ ꓶꓼ ꓓꓳ ꓫꓱꓹ ꓓꓳ ꓣꓳ ꓫꓬꓽ ꓫꓬꓽ ꓡꓳꓸ ꓟꓳ ꓟ ꓑꓶꓸ ꓓꓴ ꓣꓳ ꓧꓹ ꓟ ꓟꓬꓱꓽ ꓬꓰ ꓠ ꓗꓹ꓿ ꓮ ꓡꓲ ꓗꓹ ꓢꓲ ꓐꓯ ꓓꓽ ꓧꓹ ꓟ ꓟꓬꓱꓽ ꓬꓰ ꓗꓪ ꓚꓳ ꓣꓳ ꓢꓯꓼ ꓟꓬ ꓪ ꓟ ꓟꓽ ꓥ꓿ ꓣꓳ ꓙꓱꓽ ꓗꓪ ꓚꓳ ꓟꓽ ꓥ꓾ ꓣꓳ ꓐꓲꓽ ꓗꓪ ꓚꓳ ꓟꓽ ꓥ꓾ ꓣꓳ ꓓꓻ ꓗꓪ ꓚꓳ ꓟꓽ ꓥ꓿ ꓮ ꓡꓲ ꓗꓹ ꓢꓲ ꓐꓯ ꓢꓲ ꓒꓽ ꓬꓰ-ꓢꓴ ꓬꓲ ꓬꓰ ꓓꓳ ꓟ ꓑꓶꓸ ꓓꓴ ꓣꓳ ꓧꓹ ꓟ ꓟꓬꓱꓽ ꓬꓰ ꓫꓵ꓿ ꓮ ꓡꓲ ꓗꓹ ꓢꓲ ꓐꓯ ꓣꓳ ꓣꓱꓽ ꓛꓰ ꓕꓲ ꓟ ꓪꓴ-ꓢ ꓣꓱꓽ ꓛꓰ ꓮ ꓡꓲ ꓐꓯ ꓢꓯꓼ ꓟꓬ ꓕꓲ ꓟ ꓘꓳ ꓣꓴ ꓟꓶ ꓑꓶꓸ ꓓꓴ ꓣꓳ ꓧꓹ ꓟ ꓟꓬꓱꓽ ꓬꓰ ꓔꓬ ꓡꓳ꓿ ꓣꓳ ꓤꓲ ꓦꓬꓼ ꓠꓬꓲ ꓗꓪ ꓡꓰ ꓥ꓾ ꓣꓳ ꓠꓬ ꓶꓼ ꓙꓳ ꓫꓱꓹ ꓙꓳ ꓥꓳ ꓡꓳꓸ ꓓꓴ ꓔꓯ ꓕꓱ ꓟ ꓔꓯ ꓡꓳꓸ ꓠꓬꓹ ꓔꓯ ꓡ꓿ ꓡꓳꓸ ꓠꓬꓹ ꓢꓴ ꓠꓬ ꓮ ꓡꓲ ꓬꓰ ꓠ ꓗꓹ꓾ ꓧꓹ ꓟ ꓟꓬꓱꓽ ꓬꓰ ꓠ ꓗꓹ꓿ ꓠꓴ ꓧꓹ ꓟ ꓟꓬꓱꓽ ꓟꓽ ꓬꓰ ꓠꓬꓹ ꓕꓯ ꓮ ꓡꓲ ꓐꓯ꓾ ꓠꓴ ꓟꓽ ꓡꓳꓸ ꓠꓬꓹ ꓟ ꓔꓲ ꓫꓱ ꓫꓱ ꓮꓽ ꓡ ꓗꓷ ꓡ ꓡꓰ ꓟꓽ ꓢꓷ꓿ ꓕꓱ ꓟ ꓡꓰ ꓟꓽ ꓞꓲ ꓕꓲ ꓘꓶꓽ ꓠ ꓠꓬꓲ ꓫꓵˍ ꓟ ꓠꓲ ꓣꓳ ꓠꓬ ꓠꓲꓹ ꓡꓱ ꓡꓱˍ ꓡꓰ ꓧꓹ ꓟ ꓟꓬꓱꓽ ꓔꓯ ꓢꓯꓼ ꓕꓵꓼ ꓔꓬ ꓡ꓿ ꓡꓱ ꓢꓯꓼ ꓕꓵꓼ ꓠꓲꓹ ꓫꓵˍ ꓡ꓿ ꓣꓳ ꓮ ꓡꓲ ꓥ ꓕꓲ ꓧꓶꓸ ꓐꓯ ꓣꓳ ꓧꓹ ꓟ ꓟꓬꓱꓽ ꓔꓯ ꓮꓽ ꓘꓶꓸ ꓢꓷꓸ ꓡ ꓥꓳ ꓠꓲ ꓖꓽ ꓶꓻ ꓮ ꓡꓲ ꓗꓹ ꓢꓲ ꓣꓳ ꓢꓯꓼ ꓕꓵꓼ ꓟꓽ ꓘꓴˍ꓿ ꓕꓲ ꓧꓶꓸ ꓪꓴꓸ ꓡꓰ ꓙꓳ ꓡ ꓡꓰ ꓟꓽ ꓢꓷ꓿ ꓕꓱ ꓟ ꓮꓽ ꓘꓶꓸ ꓧꓹ ꓥꓳ ꓠꓲ ꓕꓱ ꓟ ꓔꓯ ꓬꓰ ꓙ ꓖꓳ ꓡꓱ ꓬꓰ ꓙ ꓐꓯ ꓕꓽ ꓮꓽ ꓘꓶꓸ ꓧꓹ꓿ ꓕꓲ ꓧꓶꓸ ꓐꓯ ꓣꓳ ꓬꓰ ꓙ ꓠꓬꓹ ꓘꓶꓻ ꓢꓴ ꓙꓳ ꓟꓽ ꓙꓳ ꓢꓴ ꓙꓳ ꓥꓳ ꓠꓲ ꓖꓽ ꓶꓻ ꓪꓴ-ꓢ ꓣꓱꓽ ꓛꓰ ꓕꓱ ꓟ ꓘꓳ ꓣꓴ ꓟꓶ ꓕꓯ ꓣꓳ ꓮ ꓔꓴ ꓗꓪ ꓐꓯ ꓦ ꓠꓴ ꓟ ꓠꓲ ꓠꓲꓹ ꓡꓱ ꓡꓱˍ ꓡꓰ ꓠꓴ ꓬꓰ ꓠꓲꓹ ꓟꓽ ꓫꓱ ꓪ ꓡꓰ ꓟꓽ ꓥ꓿ ꓖꓽ ꓶꓻ ꓔꓴ ꓗꓪ ꓐꓯ ꓓꓴ ꓟ ꓠꓲ ꓠꓲꓹ ꓡꓱ ꓡꓱˍ ꓡꓰ ꓧꓹ ꓟ ꓟꓬꓱꓽ ꓬꓰ ꓠꓲꓹ ꓫꓵˍ ꓪꓴꓸ ꓘꓪ ꓠꓲ ꓣꓳ ꓟꓲ ꓟꓲ ꓣꓳ ꓔꓴ ꓗꓪ ꓛꓳꓽ ꓗꓷ ꓓꓴ ꓟ ꓠꓲ ꓮꓽ ꓫꓵꓸ ꓫꓵ ꓠꓬ ꓟꓽ ꓥ ꓥꓳ ꓠꓲ ꓕꓲ ꓓꓴ ꓗꓪ ꓣꓳ ꓔꓴ ꓗꓪ ꓛꓳꓽ ꓠꓬꓲ ꓕꓽ ꓥꓳ ꓠꓲ ꓣꓳ ꓔꓯ ꓓꓵꓽ ꓙ ꓥꓳꓽ ꓬꓰ ꓠꓹ ꓟ ꓪꓴꓸ ꓡꓰ ꓟꓽ ꓥ ꓥꓳ ꓠꓲ ꓥ ꓗꓪ ꓚꓳ ꓐꓯ ꓗꓪ ꓡꓰ ꓟꓽ ꓥ꓿ ꓟꓸ ꓟꓲ ꓗꓪ ꓚꓳ ꓡ ꓥꓳ ꓠꓲ ꓪꓴ-ꓢ ꓣꓱꓽ ꓛꓰ ꓠꓬ ꓘꓶꓸ ꓐꓰ ꓘꓶꓸ ꓒꓵꓽ ꓣꓳ ꓔꓯ ꓢꓯꓼ ꓟꓬ ꓚ ꓗꓷꓳ ꓥꓳ ꓠꓲ ꓣꓳ ꓔꓯ ꓢꓯꓼ ꓟꓬ ꓖꓶ ꓡꓺꓳ ꓥꓳ ꓠꓲ ꓬꓲ ꓡꓯꓼ ꓐꓳ ꓔꓶꓸ ꓓꓴ ꓗꓪ ꓬꓰ ꓓꓳ ꓥꓳ ꓠꓲ ꓕꓱ ꓟ ꓡꓰ ꓟꓽ ꓞꓲ ꓣꓳ ꓪꓴ-ꓢ ꓘꓶꓸ ꓫꓸ ꓟꓳ ꓥ ꓐꓯ ꓢꓲ ꓮ ꓡꓲ ꓐꓯ ꓣꓳ ꓤꓲ ꓦꓬꓼ ꓠꓬꓲ ꓗꓪ ꓣꓳ ꓮ ꓡꓲ ꓥ ꓪꓴ-ꓢ ꓔꓯ ꓟꓽ ꓢꓷꓸ ꓕꓯ ꓮ ꓡꓲ ꓬꓰ ꓠꓬ ꓪꓴꓸ ꓡꓯꓼ ꓬꓰ ꓠꓹ ꓟ ꓟꓽ ꓥ꓿ ꓣꓳ ꓪꓴ-ꓢ ꓣꓱꓽ ꓛꓰ ꓔꓯ ꓘꓳ ꓣꓴ ꓟꓶ ꓕꓽ ꓣꓳ ꓦ ꓡꓱ ꓢꓴ ꓒꓱ ꓡ ꓕꓽ ꓮ ꓡꓲ ꓗꓹ ꓢꓲ ꓐꓯ ꓕꓽ ꓠꓲ ꓕꓲ ꓜꓲꓽ ꓬꓰ ꓠ ꓗꓹ ꓐꓰ ꓫꓵ ꓕꓲ ꓜꓲꓽ ꓡꓶꓸ ꓑ ꓬꓰ ꓠ ꓗꓹ ꓥꓳ ꓠꓲ ꓪꓴꓸ ꓡꓰ ꓕꓲ ꓘꓶꓽ ꓠ ꓠꓬꓲ ꓪꓴꓸ ꓡꓰ ꓮ ꓡꓲ ꓑꓳ ꓑꓲ ꓪ ꓡꓰ ꓠꓴ ꓪꓽ ꓔꓯ ꓕꓲ ꓞꓲꓼ ꓓꓰꓽ ꓟꓸ ꓖꓪ ꓠꓲ ꓥꓳ ꓠꓲ ꓬꓲ ꓢꓲ ꓟ ꓐꓰ ꓬꓲ ꓢꓲ ꓒꓽ ꓕꓲ ꓣꓳ ꓕꓲ ꓙꓱ ꓙꓳˍ ꓥꓳ ꓠꓲ ꓮ ꓡꓲ ꓐꓯ ꓠ ꓗꓹ ꓕꓲ ꓠꓬꓲ ꓙꓳˍ ꓕꓯ ꓥꓳ ꓠꓲ ꓬꓲ ꓢꓲ ꓟ ꓕꓲ ꓣꓳ ꓟ ꓔꓯ ꓟꓽ ꓧ ꓢꓴ ꓠꓲ ꓮ ꓡꓲ ꓐꓯ ꓣꓴ ꓔꓯꓹ ꓬꓲ ꓢꓲ ꓥꓳ ꓠꓲ ꓠꓴ ꓒꓴ ꓐꓶ ꓡꓯ ꓙꓳ꓿ ꓠꓴ ꓒꓴ ꓐꓶ ꓡꓯ꓿ ꓞꓳ ꓑ ꓤ ꓠꓲ ꓐꓯ ꓠꓲ ꓥ ꓡꓯ ꓥ ꓠꓲ ꓐꓶ ꓠꓲ ꓬꓲ ꓢꓲ ꓒꓽ ꓠꓲ ꓐꓯ ꓠꓲ ꓥ ꓠꓲ ꓐꓶ ꓠꓲ ꓳ ꓘꓰ ꓐꓯ ꓢꓲ ꓬꓲ ꓖꓴ ꓜꓴ ꓮꓽ ꓙꓵ ꓙꓳˍ ꓟ ꓥꓳ ꓠꓲ ꓮꓽ ꓙꓵ ꓐꓶ ꓖꓴ ꓢꓲ ꓕꓱ ꓥ ꓦꓲ ꓢꓲ ꓟ ꓔꓯ ꓡꓲ ꓗꓷ ꓝꓲ ꓥ ꓦꓲ ꓢꓲ ꓟ ꓔꓯ ꓖꓶ ꓡꓯ꓿ ꓬꓲ ꓕꓲ ꓡꓳꓸ ꓠꓬꓹ ꓙꓳ ꓥꓳ ꓠꓲ ꓕꓲ ꓡꓳꓸ ꓠꓬꓹ ꓬꓲ ꓢꓲ ꓟ ꓠꓲ ꓙ ꓖꓴ ꓫꓱꓽ ꓩꓴ ꓡ ꓙꓳ꓿ ꓙ ꓖꓴ ꓕꓲ ꓡꓰ ꓫꓱꓽ ꓩꓴ ꓡ ꓢꓲ ꓬꓲ ꓓꓵꓽ ꓙ ꓟ ꓠꓲ ꓥ ꓚ ꓡ ꓥꓳ ꓮ ꓡꓲ ꓥ ꓧꓶ ꓮ ꓡꓲ ꓗꓹ ꓢꓲ ꓐꓯ ꓓꓰ ꓥ ꓧꓹ ꓟ ꓬꓲ ꓔꓯ ꓬꓰ ꓦ ꓥꓳ ꓠꓲ ꓮ ꓡꓲ ꓗꓹ ꓢꓲ ꓐꓯ ꓓꓰ ꓥ ꓖꓴ ꓜꓴ ꓮꓽ ꓙꓵ ꓙꓳ ꓓꓴ ꓟ ꓪꓴꓽ ꓗꓷ ꓢꓲ ꓮ ꓡꓲ ꓐꓯ ꓠꓴ ꓔꓯ ꓬꓰ ꓙ ꓠꓹ ꓟ ꓕꓱ ꓒꓴ ꓟ ꓐꓯ ꓢꓲ ꓞꓳ ꓘꓴꓽ ꓟꓽ ꓐꓯ ꓟꓽ ꓧ ꓢꓴ ꓔꓯ ꓖꓶ ꓩꓴ꓿ ꓮ ꓡꓲ ꓥ ꓦꓶ ꓥ ꓦꓲ ꓢꓲ ꓟ ꓠꓲ ꓥ ꓚ ꓡ ꓢꓲ ꓡꓰ ꓐꓯ ꓥ ꓔꓯ ꓧꓪ ꓧꓪ ꓟꓽ ꓥ ꓖꓶ ꓥ ꓔꓯ ꓮꓽ ꓘꓶꓸ ꓫꓸ ꓟꓳ ꓐꓰ ꓕꓲ ꓐꓯ ꓡ꓿ ꓪꓴꓸ ꓡꓰ ꓓꓴꓽ ꓙꓽ ꓠꓬꓲ ꓙꓳ꓿ ꓖꓶ ꓦꓶ ꓗꓷ ꓡꓯꓼ ꓠꓴ ꓟ ꓡꓰ ꓗꓷ ꓡꓰ ꓮꓽ ꓡ ꓛꓲ ꓡ ꓕꓽ ꓖꓳ ꓛꓬ ꓖꓰ ꓣꓳ ꓙꓳ꓿ ꓞꓳ ꓑ ꓤ ꓕꓲ ꓣꓳ ꓗ ꓐꓰ ꓪꓴꓸ ꓧꓪ ꓠꓲ ꓕꓲ ꓪꓽ ꓧꓪ ꓣꓳ ꓪꓴ-ꓢ ꓣꓱꓽ ꓛꓰ ꓔꓯ ꓪꓴꓸ ꓡꓰ ꓘꓳ ꓣꓴ ꓟꓶ ꓕꓽ ꓮꓽ ꓘꓶꓸ ꓙꓲˍ ꓟ ꓢꓲ ꓒꓽ ꓬꓰ-ꓢꓴ ꓥꓳ ꓠꓲ ꓪꓴ-ꓢ ꓤ ꓔꓲ ꓟꓴꓽ ꓗꓪ ꓚꓳ ꓟꓲ ꓠꓯ ꓡ ꓢꓲ ꓡꓯꓼ ꓐꓳ ꓔꓶꓸ ꓓꓴ ꓗꓪ ꓣꓳ ꓕꓯꓽ ꓢꓰꓽ ꓗꓷꓳ꓿ ꓣꓳ ꓟꓲ ꓢ ꓣꓳ ꓝꓴꓲ ꓐꓶ ꓣꓱꓽ ꓛꓰ ꓕꓲ ꓟ ꓘꓳ ꓣꓴ ꓟꓶ ꓡꓰꓳ꓿ ꓖꓶ ꓦꓶ ꓣꓳ ꓟꓽ ꓒꓴꓽ ꓒꓴꓽ ꓬꓰ ꓕꓯ ꓪꓴꓸ ꓟ ꓪ ꓡꓰ ꓬꓰꓳ ꓡꓰ ꓗꓹ ꓳ ꓥꓪ ꓤꓲ ꓦꓬꓼ ꓠꓬꓲ ꓮ ꓡꓲ ꓬꓰ ꓖꓶ ꓮ ꓡꓲ ꓬꓰ ꓥꓳ ꓠꓲ ꓗꓳ ꓡ ꓟ ꓮ ꓡꓲ ꓥ ꓖꓶ ꓮ ꓡꓲ ꓥ ꓪꓴꓸ ꓡꓰ ꓬꓰ ꓪꓴꓸ ꓡꓰ ꓐꓯ ꓟꓽ ꓥ꓿ ꓔꓴ ꓗꓪ ꓫꓬꓼ ꓫꓬꓼ ꓐꓯ ꓦꓳ ꓝꓴꓲ ꓔꓯ ꓡꓳ ꓗꓷ ꓣꓳ ꓧꓹ ꓟ ꓟꓬꓱꓽ ꓔꓯ ꓢꓯꓼ ꓕꓵꓼ ꓥꓳ ꓡꓳꓸ ꓓꓴ ꓙꓳˍ ꓟ ꓑꓶꓸ ꓓꓴ ꓧꓹ ꓟ ꓟꓬꓱꓽ ꓗꓪ ꓖꓰ ꓪꓴꓸ ꓡꓰ ꓐꓯ꓿ ꓪꓴꓸ ꓗꓪ ꓠꓲ ꓪꓴ-ꓢ ꓣꓱꓽ ꓛꓰ ꓔꓯ ꓮꓽ ꓔꓳ ꓔꓳ ꓕꓽ ꓬꓰ ꓡꓯ꓿ ꓪꓴ-ꓢ ꓣꓱꓽ ꓛꓰ ꓔꓯ ꓟꓽ ꓟꓴ ꓒꓵꓽ ꓪ ꓡꓰ ꓮꓸ ꓫꓵ ꓖꓶ ꓬꓰ ꓓꓻ ꓐꓯ ꓡꓰ ꓪꓴꓸ ꓡꓰ ꓕꓽ ꓓꓵꓽ ꓙꓽ ꓡꓯ꓿ ꓔꓴ ꓗꓪ ꓟꓸ ꓟꓲ ꓗꓪ ꓫꓬꓼ ꓫꓬꓼ ꓐꓯ ꓦꓳ ꓣꓳ ꓪꓴꓸ ꓡꓰ ꓬꓰ ꓠꓬ ꓐꓯ ꓪꓴ-ꓢ ꓔꓯ ꓟꓽ ꓒꓵꓽ ꓪ ꓡꓰ ꓗꓷ ꓬꓰ ꓪ ꓡꓰ ꓗꓹ꓿ ꓪꓴꓸ ꓘꓪ ꓠꓲ ꓣꓳ ꓖꓪ ꓠꓬꓲ ꓟꓲ ꓢꓲ ꓪꓴ-ꓢ ꓣꓱꓽ ꓛꓰ ꓔꓯ ꓮ ꓡꓲ ꓐꓯ ꓮꓽ ꓘꓶꓸ ꓢꓷꓸ ꓠ ꓗꓹ꓾ ꓮꓽ ꓘꓶꓸ ꓒꓵꓽ ꓠ ꓗꓹ꓿ ꓮꓽ ꓛꓳ ꓑ ꓐꓯ ꓦ ꓪ ꓡꓰ ꓥꓳ ꓠꓲ ꓣꓳ ꓥꓳ ꓡꓳꓸ ꓓꓴ ꓠꓬ ꓔꓳ ꓔꓳ ꓥꓳ ꓡꓳꓸ ꓓꓴ ꓦꓯꓸ ꓠꓯ ꓕꓽ ꓮ ꓟ ꓠꓲ ꓞꓲ ꓐꓽ ꓖꓴ ꓡ ꓪꓴꓸ ꓡꓯ ꓥꓳ ꓡꓳꓸ ꓓꓴ ꓪꓴꓸ ꓡꓯ ꓫꓵꓽ ꓟꓽ ꓥ꓿ ꓣꓳ ꓓꓳ ꓫꓱꓹ ꓓꓳ ꓙꓳˍ ꓟ ꓥꓳ ꓠꓲ ꓥꓳ ꓡꓳꓸ ꓓꓴ ꓢꓲ ꓒꓽ ꓬꓰ-ꓢꓴ ꓣꓳ ꓮ ꓡꓲ ꓐꓯ ꓣꓳ ꓔꓯ ꓣꓴ ꓡ ꓟ ꓦꓬꓼ ꓠꓬꓲ ꓥꓳ ꓡꓳꓸ ꓓꓴ ꓙꓳˍ꓿ ꓮꓽ ꓔꓳ ꓔꓳ ꓥꓳ ꓡꓳꓸ ꓓꓴ ꓮ ꓡꓲ ꓐꓯ ꓪ ꓡꓰ ꓟꓽ ꓥ ꓥꓳ ꓠꓲ ꓮꓽ ꓘꓶꓸ ꓮꓽ ꓘꓶꓸ ꓙꓲˍ ꓟ ꓥꓳ ꓡꓳꓸ ꓓꓴ ꓣꓳ ꓔꓯ ꓙꓳˍ ꓟ ꓑꓶꓸ ꓓꓴ ꓣꓳ ꓕꓲ ꓠꓬꓲ ꓡꓰ ꓕꓲ ꓠꓬꓲ ꓧꓹ ꓟ ꓟꓬꓱꓽ ꓬꓰ ꓠꓬ ꓣꓳ ꓕꓲ ꓠꓬꓲ ꓡꓰ ꓕꓲ ꓠꓬꓲ ꓮ ꓡꓲ ꓐꓯ ꓟꓽ ꓙꓲˍ ꓟ ꓔꓯ ꓡꓳ ꓗꓷ ꓠꓬ ꓕꓲ ꓠꓬꓲ ꓡꓰ ꓕꓲ ꓠꓬꓲ ꓧꓹ ꓟ ꓟꓬꓱꓽ ꓔꓯ ꓮꓽ ꓘꓶꓸ ꓢꓯꓼ ꓕꓵꓼ ꓠꓬ ꓮ ꓡꓲ ꓗꓹ ꓢꓲ ꓣꓳ ꓪꓴꓸ ꓡꓰ ꓬꓰ ꓠꓬ ꓐꓯ ꓕꓯ ꓣꓳ ꓥꓳ ꓡꓳꓸ ꓓꓴ ꓙꓳˍ꓿ ꓥꓳ ꓡꓳꓸ ꓓꓴ ꓕꓱ ꓟ ꓡꓰ ꓣꓳ ꓮ ꓡꓳ ꓗꓪ ꓚꓳ ꓪ ꓖꓯ ꓪꓴ-ꓢ ꓣꓱꓽ ꓛꓰ ꓗꓪ ꓚꓳ ꓪ ꓥꓳ꓿ ꓕꓲ ꓟ ꓡꓰ ꓟꓽ ꓞꓲ ꓣꓳ ꓟꓬꓱꓽ ꓬꓰˍ ꓟ ꓡꓰ ꓮ ꓡꓳ ꓗꓪ ꓚꓳ ꓬꓰ ꓠꓬ ꓪꓴ-ꓢ ꓣꓱꓽ ꓛꓰ ꓗꓪ ꓚꓳ ꓬꓰ ꓠꓬ ꓥꓳ꓿ ꓬꓲ-ꓩꓴ-ꓢꓴ ꓕꓳ 2 ꓕꓱ 10 ꓝꓲꓸ ꓗꓪ ꓡꓰ ꓐꓯ ꓦ ꓣꓳ ꓔꓯ ꓧꓹ ꓟ ꓟꓬꓱꓽ ꓬꓰ ꓠꓽ ꓟ ꓪꓴꓸ ꓠꓲ ꓪꓴ-ꓢ ꓠꓲ ꓬꓲ ꓠꓯꓸꓼ ꓗꓪ ꓣꓳ ꓔꓯ ꓚꓰꓼ ꓦ ꓪ ꓢꓯ ꓮ ꓡꓲ ꓗꓹ ꓢꓲ ꓐꓯ ꓧꓹ ꓟ ꓟꓬꓱꓽ ꓬꓰ ꓠꓽ ꓟ ꓮ ꓡꓲ ꓗꓹ ꓢꓲ ꓧꓹ ꓟ ꓟꓬꓱꓽ ꓖꓶ ꓪꓴ-ꓢ ꓠꓲ ꓮ ꓡꓲ ꓐꓯ ꓦ ꓬꓲ ꓠꓲ ꓙꓽ ꓖꓶ ꓦ ꓣꓳ ꓔꓯ ꓬꓰ ꓠꓽ ꓟ ꓪꓴꓸ ꓗꓪ ꓠꓲ ꓣꓳ ꓤꓲ ꓦꓬꓼ ꓠꓬꓲ ꓗꓪ ꓔꓯ ꓓꓵꓽ ꓙꓽ ꓠꓬꓲ ꓡꓯ ꓥꓳ ꓠꓲ ꓖꓪꓽ ꓠꓬꓲ ꓟꓲ ꓠꓬꓲ ꓓꓴ ꓡꓰ ꓡꓯ꓿ ꓟꓲ ꓟꓲ ꓟꓸ ꓟꓲ ꓮꓽ ꓘꓶꓸ ꓟꓽ ꓫꓵꓸ ꓐꓯ ꓥ ꓟꓲ ꓠꓲ ꓮꓽ ꓡ ꓞꓲ ꓠ ꓕꓲ ꓞꓲ ꓥꓪꓽ ꓠ ꓕꓲ ꓖ ꓐꓯ ꓖ ꓟꓲ ꓪꓴꓸ ꓟꓽ ꓘꓶꓸ ꓣꓳ ꓚꓬ ꓣꓳ ꓤꓲ ꓦꓬꓼ ꓠꓬꓲ ꓗꓪ ꓪꓴ-ꓢ ꓣꓱꓽ ꓛꓰ ꓔꓯ ꓣꓳ ꓟꓽ ꓢꓷꓸ꓾ ꓪꓴ-ꓢ ꓣꓱꓽ ꓛꓰ ꓔꓯ ꓣꓳ ꓮꓽ ꓚꓵꓸ ꓐꓰ ꓟꓽ ꓓꓵꓽ ꓙꓽ꓾ ꓪꓴ-ꓢ ꓣꓱꓽ ꓛꓰ ꓔꓯ ꓮꓽ ꓚꓵꓸ ꓐꓰ ꓟꓽ ꓖꓪꓽ ꓟꓲ ꓠꓬꓲ꓾ ꓪꓴ-ꓢ ꓣꓱꓽ ꓛꓰ ꓔꓯ ꓮ ꓡꓲ ꓥ ꓐꓯ ꓠꓴ ꓟ ꓣꓳ ꓮꓽ ꓘꓶꓸ ꓟꓽ ꓛꓳꓽ ꓓ꓿ ꓕꓲ ꓧꓶꓸ ꓕꓽ ꓣꓳ ꓪꓴ-ꓢ ꓣꓱꓽ ꓛꓰ ꓔꓯ ꓮ ꓡꓲ ꓐꓯ ꓮꓽ ꓔꓳ ꓔꓳ ꓬꓲ ꓒꓵꓽ ꓟꓽ ꓒꓵꓽ ꓟ ꓡꓰ ꓬꓰ ꓥꓳ ꓠꓲ ꓥꓪꓽ ꓐꓽ ꓞꓲ ꓐꓽ ꓪ ꓡꓰ ꓪꓴꓸ ꓡꓰ ꓮꓽ ꓘꓶꓸ ꓬꓰ ꓡ꓿ ꓪꓴꓸ ꓡꓰ ꓕꓽ ꓬꓰ ꓥ ꓝꓴꓲ ꓬꓰ ꓓꓽ ꓓꓯ ꓮ ꓡꓲ ꓥ ꓪꓴ-ꓢ ꓠꓲ ꓖꓽ ꓖꓶ ꓡ ꓥꓳ ꓠꓯ ꓬꓲ ꓣꓱꓽ ꓛꓰ ꓙꓳ ꓟ ꓑꓶꓸ ꓓꓴ ꓪꓴꓸ ꓡꓰ ꓕꓽ ꓓꓵꓽ ꓙ꓿ ꓪꓴ-ꓢ ꓣꓱꓽ ꓛꓰ ꓠꓬ ꓮꓽ ꓘꓶꓸ ꓒꓵꓽ ꓐꓯ ꓫꓵꓽ ꓠꓯ ꓪꓴꓸ ꓠꓲ ꓪꓴꓸ ꓡꓰ ꓢꓯꓼ ꓕꓵꓼ ꓥꓳ꓿ ꓪꓴ-ꓢ ꓠꓲ ꓣꓳ ꓔꓯ ꓖꓽ ꓖꓶ ꓡ ꓥꓳ꓿ ꓖꓽ ꓶ ꓬꓲ ꓣꓱꓽ ꓛꓰ ꓕꓲ ꓟ ꓮꓽ ꓘꓶꓸ ꓒꓵꓽ꓾ ꓢꓯꓼ ꓟꓬ ꓖꓶ ꓮꓽ ꓘꓶꓸ ꓒꓵꓽ꓾ ꓪꓴ-ꓢ ꓠꓲ ꓣꓳ ꓔꓯ ꓖꓶ ꓡꓳ꓿ ꓪꓴꓸ ꓘꓪ ꓠꓲ ꓣꓳ ꓖꓪ ꓠꓬꓲ ꓟꓲ ꓠꓬꓲ ꓢꓲ ꓪꓴ-ꓢ ꓣꓱꓽ ꓛꓰ ꓔꓯ ꓒꓵꓽ ꓒꓵꓽ ꓐꓰ ꓢꓯꓸ ꓔꓬ ꓓꓴ ꓬꓰ ꓡꓯ꓿ ꓧꓸ ꓟꓯ ꓟꓵꓽ ꓗꓪ ꓘꓶꓸ ꓠꓲꓹ ꓒꓴ ꓒꓴ ꓡꓰ ꓥꓳ ꓠꓲ ꓬꓰ ꓠꓽ ꓟ ꓪꓴꓸ ꓡꓰ ꓓꓵꓽ ꓙ ꓡꓯ꓿ ꓣꓳ ꓟꓸ ꓟꓲ ꓥꓳ ꓠꓲ ꓮ ꓔꓯ ꓓꓴ ꓓꓴ ꓙ ꓠꓽ ꓠ ꓗꓷ ꓪ ꓕꓲ ꓠꓬꓲ ꓗꓷ ꓘꓴ ꓡꓯ ꓥꓳ ꓠꓲ ꓟꓴꓽ ꓗꓪ ꓕꓯ ꓢꓲ ꓗꓪ ꓔꓬ ꓟ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓐꓰ ꓮꓽ ꓘꓶꓸ ꓐꓰ ꓫꓸ ꓟꓳ ꓐꓯ ꓠ ꓗꓹ꓿ ꓠꓴ ꓣꓱꓽ ꓛꓰ ꓑꓶꓸ ꓓꓴ ꓥꓪ ꓠꓴꓽ ꓢꓯꓼ ꓟꓬ ꓝꓸ ꓟꓶˍ ꓡꓳ꓿ ꓠꓴ ꓣꓱꓽ ꓛꓰ ꓑꓶꓸ ꓓꓴ ꓙꓵꓻ ꓠꓲꓹ ꓗꓪ ꓐꓰ ꓥꓪ ꓠꓴꓽ ꓢꓯꓼ ꓟꓬ ꓝꓸ ꓟꓶ ꓗꓷꓳ꓿ ꓕꓲ ꓟ ꓡꓰ ꓟꓽ ꓞꓲ ꓠꓴ ꓣꓱꓽ ꓛꓰ ꓗꓪ ꓐꓰ ꓟꓸ ꓒ ꓪ ꓡꓰ ꓥꓪ ꓠꓴꓽ ꓤꓲ ꓦꓬꓼ ꓠꓬꓲ ꓗꓪ ꓕꓲ ꓠꓬꓲ ꓡꓰ ꓕꓲ ꓠꓬꓲ ꓟꓸ ꓔꓬ꓾ ꓕꓲ ꓠꓬꓲ ꓡꓰ ꓕꓲ ꓠꓬꓲ ꓥꓪ ꓠꓴꓽ ꓤꓲ ꓦꓬꓼ ꓠꓬꓲ ꓗꓪ ꓫꓬꓹ ꓦꓱ ꓖꓶ ꓔꓬ꓿ ꓝꓴꓲ ꓔꓯ ꓟꓽ ꓠꓲ ꓠꓵ ꓠꓹ ꓟ꓾ ꓖꓴ ꓜꓴꓽ ꓔꓯ ꓟꓽ ꓠꓲ ꓠꓵ ꓠꓹ ꓟ꓾ ꓠꓴ ꓔꓯ ꓠꓲ ꓠꓵ ꓠꓹ ꓟ ꓥꓪ ꓠꓴꓽ ꓔꓯ ꓟꓸ ꓖꓶ ꓔꓬ ꓡꓳ꓿ ꓕꓱ ꓟ ꓑꓶꓸ ꓓꓴ ꓥꓪ ꓠꓴꓽ ꓠꓴ ꓣꓱꓽ ꓛꓰ ꓔꓯ ꓢꓷꓸ ꓡꓰ ꓕꓯ ꓧꓸ ꓟꓶ ꓟꓬꓱꓽ ꓮꓽ ꓘꓶꓸ ꓢꓯꓼ ꓕꓴ ꓠꓹ ꓟ ꓥꓪ ꓠꓴꓽ ꓔꓯ ꓢꓯꓼ ꓪ ꓖꓴ ꓡꓯ꓿ ꓕꓱ ꓡꓱ ꓡꓰ ꓟꓽ ꓞꓲ ꓥꓪ ꓠꓴꓽ ꓠꓴ ꓔꓯ ꓡꓳꓸ ꓠꓬꓹ ꓔꓬ ꓕꓯ ꓢꓯꓼ ꓙꓳ ꓙꓳˍ ꓐꓰ ꓡꓳꓸ ꓠꓬꓹ ꓢꓲ ꓧꓸ ꓟꓶ ꓟꓬꓱꓽ ꓬꓰ ꓠꓹ ꓟ ꓥꓳ ꓐꓰ ꓥꓪ ꓠꓴꓽ ꓙꓽ ꓜꓲꓼ ꓡꓰ ꓠꓬꓲ ꓠꓴ ꓔꓯ ꓮꓽ ꓘꓶꓸ ꓐꓰ ꓫꓸ ꓟꓳ ꓐꓯ ꓠꓲꓹ ꓫꓵˍ ꓡꓳ꓿ ꓟꓸ ꓟꓲ ꓕꓲ ꓘꓶꓽ ꓡꓰ ꓕꓲ ꓘꓶꓽ ꓑ ꓙꓽ ꓢꓴ ꓮꓽ ꓙꓵ ꓢꓴ ꓔꓯ ꓥ ꓟꓲ ꓠꓴ ꓢꓲꓽ ꓫꓬ ꓟ ꓦ ꓡꓰ ꓠꓲꓽ ꓟ ꓠꓯꓸꓼ ꓗꓪ ꓬꓲ ꓪꓽ ꓠꓲꓽ ꓟ ꓠꓯꓸꓼ ꓗꓪ ꓟꓬꓱꓽ ꓬꓰ ꓖꓶ ꓢꓲ ꓠꓴ ꓐꓯ ꓘꓶꓽ ꓔꓯ ꓠꓲꓹ ꓠꓵˍ ꓟ꓾ ꓠꓴ ꓔꓯ ꓠꓲꓹ ꓠꓵˍ ꓟ꓾ ꓠꓴ ꓐꓯ ꓘꓶꓽ ꓔꓯ ꓒꓵꓽ ꓗꓴˍ ꓟ꓾ ꓠꓴ ꓣꓱꓽ ꓛꓰ ꓔꓯ ꓮꓽ ꓘꓶꓸ ꓐꓰ ꓫꓸ ꓟꓳ ꓐꓯ ꓗꓴˍ ꓟ꓾ ꓠꓴ ꓣꓱꓽ ꓛꓰ ꓔꓯ ꓟꓽ ꓒꓵꓽ ꓒꓵꓽ ꓟꓽ ꓬꓰ ꓠꓹ ꓟ ꓠꓴ ꓡꓰ ꓢꓯꓼ ꓪꓽ ꓡꓴ ꓖꓶ ꓡꓯ꓿ ꓬꓲ ꓪꓽ ꓔꓯ ꓢꓷꓸ ꓠꓲꓹ ꓤ ꓜꓲ ꓠꓲꓹ ꓟꓲ ꓡꓴ ꓖꓶ ꓐꓰ ꓬꓰ-ꓢꓴ ꓟꓲ ꓗꓪ ꓐꓰ ꓓꓰꓽ ꓡꓳ꓿ ꓕꓲ ꓒ ꓡ ꓝꓲ ꓫꓸ ꓟꓳ ꓪ꓿